ᑖᓐᓇ ᖃᓚᓯᐊᓗᐊ ᐊᑕᔪᓐᓇᙱᑦᑐᖅ. ᑭᓯᐊᓂ ᐊᒃᖢᓈᑎᐊᕆᖃᓯᐅᑎᑦᑕᐃᓕᒪᓗᒍ ᓇᓪᓗᐃᓲᖑᒐᑦᑕ ᐃᓛ ᓇᓪᓗᖅᑕᐅᔭᕆᐊᖃᖅᑐᖅ. ᑖᓐᓇ ᐊᒃᖢᓈᒃᓴᐅᑉ ᑐᐊᓐᓂᖓᓂᐊᑎᑦᑕᐃᓕᒪᓪᓗᒍ. ᐊᖅᑯᓵᕋᓗᐊᕈᓂ ᒪᐅᓇᖅᑯᓯᒪᒋᐊᖅᖢᒍ. ᒫᓐᓇ ᓯᓕᖕᓂᖔᖓᑕ ᒥᒃᓵᓂᓪᓗᓂ ᑭᓪᓕᕐᓗᑰᓘᓐᓂᓕ ᑖᓐᓇ. ᒪᓐᓇ ᑭᓪᓕᕐᓗᑯᒥᒃ ᑕᐃᒪᒃᑲᑦᑎᒍ ᐊᑐᙱᓐᓂᕈᓗᒃ. ᑭᓪᓕᕐᓗᑯᒦᑎᖔᕆᐊᖅᖢᒍ, ᖁᐱᓯᒋᐊᕐᓂᖓᓃᑎᖔᕆᐊᙱᓪᓗᒍ ᑖᓐᓇ ᐊᑕᔪᓐᓇᙱᒻᒪᑦ. ᓯᐅᓪᓕᖅᐹᒥᓪᓕ ᖃᓄᐃᓕᐅᕆᐊᖃᖅᑲᐅᒻᒪᑦ ᐃᒪᓐᓇᐃᓕᓚᐅᙱᑎᓪᓗᒍ. ᐅᖅᓱᐊ ᐲᔭᓪᓚᖅᐳᖅ. ᐅᖅᓱᐊ ᖃᔾᔭᒃᖢᒍ ᐲᔭᓪᓚᖅᐳᖅ ᐅᓪᓗᒻᒧᑦ ᕿᓯᓕᕆᔪᑐᑦᑕᐅᖅ. ᐊᒻᒪ ᐲᔭᓚᐅᖅᖢᒍ ᒥᖅᑯᖏᓕᖅᖢᒍ. ᒥᖅᑯᖏᕐᓂᖓᓕ ᑖᓐᓇ ᐊᒃᖢᓈᒃᓴᓂᓪᓗᓂ ᐃᓚᖏᓪᓕ ᒥᖅᑯᖏᖅᓯᓲᖑᙱᒻᒥᔫᒐᓗᐊᑦ. ᑭᓯᐊᓂᓕ ᖁᐱᓇᓱᒃᖢᒍ ᖃᐅᔨᓯᒋᙱᓪᓗᒍ ᐃᓗᐊᙱᒻᒪᑦ. ᒥᖅᑯᖏᖅᓯᒪᒻᒪᕆᐅᔭᖅᖢᓂ ᐃᓛ ᑕᐅᑐᒻᒪᕆᐅᔭᖅᖢᒍ ᖁᐱᓪᓗᒍ ᐱᐅᓂᖅᓴᐅᒻᒪᑦ. ᐊᓱᐃᓛ ᖁᐱᓪᓚᖅᐳᖅ. ᐋᒃᑲ. ᓇᓪᓗᖅᑕᐅᒐᒥ, ᐅᖅᓱᐃᔭᖅᑕᐅᒐᒥ, ᒥᖅᑯᖏᖅᑕᐅᒐᒥ ᐊᓱᐃᓛ ᖁᐱᔭᕆᐊᖃᓕᖅᖢᒍ. ᑕᒪᒃᑯᓂᑭᐊᖅ ᒥᖅᑯᐊᖃᖅᐸᒋᐊᖅᑎ ᓴᙱᓂᖏᑦ, ᐃᓛ ᓴᙱᓂᖏᑦ ᐊᔾᔨᒌᙱᑦᑑᑕᐅᒋᕙᑦ? ᐋᒃᑲ, ᐊᔾᔨᒌᑦᑐᑯᓘᒐᓗᐊᑦ ᑭᓯᐊᓂᓕ ᐃᓗᐊᕋᓱᑐᐃᓐᓇᖅᖢᒍ ᒥᖅᑯᖏᖅᑕᐅᓲᖅ. ᖁᐱᓂᖓᓄᑦ ᐃᓛ ᓇᓗᓇᕈᔪᖕᓂᖅᓴᐅᒻᒪᑦ ᒥᖅᑯᖃᖅᑐᒥᒃ ᖁᐱᓯᓇᓱᒃᖢᓂ ᑐᐊᓈᖅᓯᔭᕐᓇᕐᒪᓪᓕ ᐅᕙᓐᓄᑦ. ᐃᓗᐊᕐᓗᑯᓗᒃᑭᖅᑲᐅᒍᓗᖅᑐᖓ ᑕᐃᒪ. ᐊᕐᕆᑕᕕᒃ ᐱᓇᔭ. ᐊᔪᕐᓗᒍ ᑎᒍᒥᐊᖅᐸᒃᑐᑦ. ᐃᒡᓗᐊᓇ ᑖᓐᓇ ᑎᒍ, ᓴᒧ. ᐊᒻᒪᓗ ᐃᒪᓐᓇᓕᖓᓂᐊᕋᒃᑯ ᑕᕝᕙ. ᖃᓄᖅᓕ ᓱᑲᖓᓂᖏᑦ ᐊᔾᔨᒌᒋᐊᖃᖅᐸᑦ? ᐄ, ᐊᔾᔨᒌᒃᑎᓐᓇᓱᒃᖢᒍ ᑭᓯᐊᓂ ᖁᐱᓕᕆᐊᓵᖅᖢᒍ ᐅᓇ ᐃᖅᐸᖓᑎᐊᓗᒋᐊᖃᙱᓪᓗᓂ. ᖁᐱᓕᒋᐊᓵᖅᑎᓪᓗᒍ ᐃᒪᐃᓕᖓᔫᒥᓚᐅᖅᖢᓂ. ᖁᐱᒻᒪᕆᓕᖅᐸᑦ. ᓇᓕᒨᔭᕆᐊᕐᓗᒋᑦ. ᐊᒻᒪ ᐊᔾᔨᒌᙱᒻᒥᒐᑦᑕ ᑎᒍᒥᐊᖅᐸᒃᑐᑎᒍᑦ. ᑎᒍᒥᐊᖅᑕᖅᑕᐅᖅ ᑭᓯᐊᓂ ᑎᒍᒥᐊᖅᑐᖅ ᐃᓗᐊᕆᓪᓗᒍ ᐃᓱᒪᐃᓐᓇᖅ ᖁᐱᓯᓐᓇᖅ. ᑎᒍᒥᐊᖅᑎᒋᔭᖅ ᑖᓐᓇ ᐃᓗᐊᕆᙱᓪᓗᒍ. ᐊᒻᒪᑦᑕᐅᖅ ᓴᙳᐃᔭᓐᓇᕆᓪᓗᓂᓗ. ᓯᓕᓈᖅᓯᔭᓐᓇᖅᖢᓂ, ᑐᐊᓈᖅᓯᔭᓐᓇᖅᖢᓂᓗ ᒪᓐᓇ ᑕᕝᕙ ᓱᑲᖓᓗᐊᕈᕕᐅᒃ. ᒪᓐᓇ ᖃᓱᖓᓂᖅᓴᐅᓗᒍ ᓯᓕᓈᕈᒪᒐᓗᐊᕐᓗᒍ ᑐᐊᓈᔭᓐᓇᔭᖅᐸᒃ. ᒪᓐᓇ ᓱᑲᖓᓗᐊᕈᕕᐅᒃ ᓯᓕᓈᔭᓐᓇᔭᕐᓗᒍ. ᐊᔾᔨᒌᒃᑐᒥᒃ ᑕᐃᒪᓐᓇ ᑎᒍᒥᐊᖅᑕᐅᓪᓗᓂ ᐱᐅᔪᖅ. ᐃᒪᐃᓕᓪᓚᕈᒪ ᑕᐃᒪ, ᐃᒪᐃᓕᖓᓪᓚᕈᒪ. ᐃᒪᐃᓕᖓᓇᔭ. ᐃᒪᐃᓕᓪᓗ. ᑖᓐᓇ ᑕᐅᖓᖅᑎᒋᐊᕈᒃᑯ ᐅᓇ ᐃᒪᐃᓕᔪᐃᓐᓇᕐᓗᒍ ᐊᕗᖓᓄᓱᑐᐃᓐᓇᖅᐸᒡᓗᒍ ᐃᒪᐃᓕᕙᒡᓗᒍ. ᑕᐅᖓᒃᑭᓐᓂᖅᓴᐅᒃᑭᐊ. ᓯᓂᕕᓂᐊᑕ ᒪᔾᔭ ᓄᖑᔾᔫᒥᒃᐸᑦ. ᐊᖅᑕ. ᐊᕗᓈᖅᑎᖓᕐᓗ. ᑖᓐᓇᓕ ᐅᕗᖓ ᓇᒃᑎᑦᑎᐊᖅᑐᒡᓗ. ᑕᐃᒪ ᐃᓗᐊᕐᓂᐊᖅᑐᐊᕋᓗᒃ ᑭᖑᓪᓕᕐᒥᒃ ᐋᖅᑭᑦᑎᐊᕋᒥ. ᑕᑉᐳᓇ. ᑕᕝᕙ ᑭᓪᓕᕐᓗᑯᒥᒃ ᑕᐃᕙᒃᑕᕗᑦ ᑖᓐᓇ ᐊᑐᙱᓐᓂ. ᐃᓚᖏᑦ ᓇᓪᓗᑦᑎᐊᖅᓯᒪᓪᓗᑎᒃ ᑭᓪᓕᕐᓗᑯᖃᕈᓐᓇᖏᑦ ᐸᓗᑦᑎᐊᖅᐸᒃᑐᖓ. ᑖᓐᓇ ᐊᒃᖢᓈᒃᓴᑦᑎᐊᕙᐅᙱᒻᒪᑦ. ᑭᓱᒃᓴᐅᓇᔭᖅᐸᓕ ᑕᕝᕙ ᐊᒃᖢᓈᒃᓴᑦᑎᐊᕙᐅᙱᒻᒪᑦ? ᑕᕝᕙ ᐃᒃᐱᑭᑦᑐᑯᓘᒐᒥ ᐃᐱᐅᑕᒃᓴᐅᓇᔭᖅᐳᖅ ᐅᕝᕙᓘᓐᓃᑦ ᓇᕿᑕᕈᑎᒃᓴᐅᓇᔭᖅᐳᖅ. ᑕᒪᒃᑯᐊ ᐊᔾᔨᒌᙱᑦᑑᑖᓂᖏᑦ ᖃᓄᖅᑎ ᐊᔾᔨᒌᓕᒃᑎᕋᓱᕈᓘᔭᕐᓂᐊᖅᐸᑦ? ᐃᑉᐱᔮᖅᖢᓂ ᓯᓕᖕᓂᐅᒐᓗᐊᓪᓕ ᑕᒪᒃᑯᐊ ᓇᓕᒨᑎᓕᕐᓂᐊᖅᑐᑦ ᐋᖅᓱᓕᕈᓂ. ᐋᖅᓱᓕᕈᓂ ᓇᓕᒨᑎᓕᑦᑎᐊᕐᓂᐊᖅᑐᑦ. ᓈᓴᖅᑕᐅᖑᔭᖅᐸᒃᑭᓪᓗᑎᒃ ᑕᐅᒪᒃᑯᐊ ᐃᒪᓐᓇ ᐃᒧᔭᐅᓪᓗᓂ ᖃᓄᖅ ᑕᕝᕙ ᓈᓴᖅᑕᐅᖑᔭᖅᖢᓂ ᐃᒧᔭᐅᒐᒥ. ᑕᑭᓂᖓᓗ ᖃᐅᔨᓪᓗᒍ ᐃᒧᔭᕇᖅᖢᒍ ᑕᐃᒪᓐᓇ ᐱᔮᓲᖅ. ᑕᒪᔾᔭ ᐋᖅᓱᑐᐃᓐᓇᕆᐊᖃᓕᖅᑐᖅ ᑕᒪ. ᖃᓄᖅᑎ ᑕᐃᒪᓐᓇ ᑕᑭᓂᖓ ᑕᐃᒪᓐᓇᓕᐅᕐᓗᒍ ᖃᓅᖕᒪᑦ? ᓲᕐᓗ ᓈᓴᓵᕋᖕᓂᒃ ᑕᐃᒪ. ᖃᓄᖅᑎ ᐆᒃᑐᕋᖅᖢᒍ? ᑕᒪᔾᔭ ᓇᐃᑦᑐᑯᓗᒃ ᑕᐃᓐᓇ ᐊᒃᖢᓈᒃᓴᖅ ᐱᐅᙱᓐᓂᑯᓗᐊ ᐃᒃᐱᑭᑦᑐᑯᓘᖅᑲᐅᒻᒪᑦ. ᐃᒃᐱᖅᑐᒃᑲᓐᓂᖅᑲᐅᒍᓂ ᑕᑭᓗᓂᓗ ᐱᐅᓂᐊᖅᑲᐅᔪᒐᓗᐊᖅ. ᐊᒻᒪ ᑭᓪᓕᕐᓗᑯᖃᕐᓂᐊᖅᑲᐅᙱᑦᑑᒐᓗᐊᖅ ᑕᐃᓐᓇ. ᐃᑭᖃᙱᓪᓗᓂᓗ ᖃᓚᓯᖃᖅᑲᐅᙱᒃᑯᓂ. ᑕᒪᔾᔭ ᐋᖅᓱᓪᓚᐱᒃᑯᓂ ᓯᓕᖕᓂᖃᔮᕈᓐᓃᕐᓗᓂ ᑐᐊᓐᓂᕈᓗᖏᑦ ᑕᐃᒪ ᐱᐅᙱᑦᑐᑐᐊᖅ. ᓯᓕᖕᓂᖏᑦ ᑕᒪᒃᑯᐊ ᐃᑉᐱᔮᓱᖓᖅᑐᓂ ᐲᔭᕐᓗᒋᑦ ᑐᐊᓐᓂᖏᑦ ᑕᐃᒪ ᓈᒻᒪᙱᔾᔪᑎᔪᑐᐊᑦ. ᓯᓕᖕᓂᖓ ᑕᒪᓐᓇ ᐊᔾᔨᒌᓕᑦᑎᐊᕈᓂ ᕿᑦᑎᕋᕐᕕᒃᓴᖃᔮᕈᓐᓃᕐᓗᓂ. ᐱᐅᓯᒃᑲᓗᐊᖅ ᐊᒃᖢᓈᑦ ᐅᒡᔪᐊ ᕿᓯᖏᑦ. ᑕᕝᕙᓕ ᖃᑯᒍ ᐋᖅᓱᕋᔭᕐᒪᑦ. ᖃᑯᒍᑐᐃᓐᓇᖅ. ᖃᑯᒍᑐᐃᓐᓇᖅ ᑕᒪᔾᔭ ᐋᖅᓱᓪᓚᕈᓐᓇᖅᓯᕗᖅ. ᒫᓐᓇᐅᔾᔮᙱᑉᐸᓪᓕ ᐅᕝᕙᓘᓐᓃᑦ ᐸᓂᖅᑎᑦᑕᐃᓕᒪᔭᕆᐊᖃᕆᕙ? ᖃᐅᓯᖅᑐᒦᑎᑦᑕᕆᐊᓕ ᐸᓂᕐᓗᒐᓚ ᐃᓛ ᐋᖅᓱᑲᐅᑎᒋᓂᐊᙱᓪᓗᒍ ᖃᐅᓯᖅᑐᒦᑦᑕᕆᐊᖃᖅᑐᖅ. ᐃᓛ ᐸᓂᕐᓇᙱᑦᑐᒦᑦᑕᕆᐊᖃᖅᑐᖅ. ᐸᓂᖅᑎᑦᑕᐃᓕᒪᓗᒍ ᑭᓯᐊᓂ ᐸᓂᓚᐅᙱᓐᓂᖓ ᑕᐃᒪᓐᓇ ᐊᑎᓪᓗᒍ ᑭᓯᐊᓂ ᐋᖅᓱᕆᐊᓕᒃ. ᖃᐅᓯᑦᑎᐊᖅᑎᓪᓗᒍ. ᐸᓂᒐᓛᒃᖢᓂᑦᑕᐅᖅ ᐱᐅᙱᑦᑐᕈᓗᒃ ᐋᖅᓱᕐᓂᐊᓵᕐᓗᒍ. ᓲᕐᓗ ᖃᑯᒍᒃᑲᓐᓂᐊᕐᔪᒃ ᐋᖅᓱᕐᓂᐊᕈᖕᓂ ᐃᒫᓃᑦᑎᑦᑕᕆᐊᖃᕆᐊᖅᐹ? ᐋᒃ, ᐃᒫᓃᙱᒃᑲᓗᐊᕐᓗᓂ ᒫᓂ ᐴᕐᔫᒥᓗᒍ ᓴᖅᑭᔮᙱᑦᑐᒦᑎᑦᑕᕆᐊᖃᕆᐊᖅᑐᖅ. ᐃᒫᓃᑎᙱᓪᓗᒍ. ᐃᒫᓃᑎᒃᑯᓂᓕ ᐱᔪᓐᓃᕋᔭᖅᐸ? ᐋᒃᑲ, ᐱᐅᔪᓐᓃᕋᔭᙱᒻᒥᔪᖅ ᐱᓵᓕᓂᐊᑐᐊᖅᑐᓂ. ᑭᓯᐊᓂ ᐊᑯᓂᐅᑎᓪᓗᒍ ᐱᐅᔪᓐᓃᕋᔭᖅᑐᒃᓴᐅᔪᖅ ᒪᓐᓇ ᐃᒻᒥᕈᔪᒃᑯᓂ. ᑕᐃᒪ ᓈᒻᒪᒃᓯᓗᒍ. ᖃᓄᖅ ᑕᕝᕙ ᑕᒪᓐᓇ ᓱᑲᖓᑎᒋᔭᕆᐊᖃᖅᐸ? ᓱᑲᖓᓗᐊᙱᓪᓗᒍᑦᑕᐅᖅ ᑭᓯᐊᓂ ᓱᑲᖓᓗᐊᖅᖢᑎᒃ ᖄᖏᐅᑎᓯᒪᓂᐊᖅᑕᐅᓯᐅᒻᒥᔪᑦ. ᓱᑲᓗᐊᕌᓗᙱᓪᓗᒍ ᓱᑲᐅᔭᕐᓗᒍ. ᓂᙳᔪᓐᓃᔭᓪᓗᑎᒡᓗᒍ ᐊᒻᒪ ᓂᙳᒃᑳᓗᓪᓗᑎᒃ ᑕᐃᒪᓐᓇᐃᒻᒥᒻᒪᑦ. ᓱᑲᓗᐊᖅᓯᒪᓐᓂᕈᓂ ᑕᕝᕙ ᓂᙳᔪᒥᓈᓗᒃᑲᓗᐊᕐᓗᓂ ᕿᑦᑐᐊᖅᓴᕋᐃᓐᓇᔭᕐᒪᑦ. ᓂᕋᖅᑕᐅᖑᔭᖅᑐᖓ ᐊᓯ. ᒫᓐᓇ ᑕᕝᕙ ᐃᐱᐅᑕᒃᓴᐅᖕᒪᑦ ᒪᒥᑯᓗᐊ ᐲᕈᔪᒋᐊᖃᕐᒪᑦ. ᐃᐱᐅᑕᒃᓴᐅᒍᓂ ᓇᖃᑕᕈᑎᒃᓴᐅᒍᓂᓘᓐᓃᑦ ᑕᒪᓐᓇ ᖄᑯᓗᐊ ᑕᐅᕗᖓ ᐲᕈᔪᒃᑯᓂ ᑕᕝᕙ ᐱᔭᕐᓂᖅᓯᑦᓯᐊᕐᓂᐊᖅ. ᐲᖅᓯᒪᙱᒃᑯᓂᓕ ᖃᓄᐃᓐᓇᔭᕐᒪᑦ? ᖃᓄᐃᓐᓇᙱᑦᑐᒐᓗᐊᖅ ᑭᓯᐊᓂ ᕿᑐᒻᒪᒃᓴᕋᓱᒃᖢᒍ ᓇᓪᓚᔭᓪᓗᓂ ᐱᐅᙱᔾᔪᑕᐅᕚ. ᑕᒪᓐᓇ ᒪᒥᑯᓗᐊ ᐲᖅᐸᒌᕆᐊᕐᔪᒃᖢᒍ ᐲᓗᐊᕌᓗᙱᓪᓗᒍ ᑕᐃᒪᓐᓇ ᑕᐅᕗᖓ. ᖃᐅᕆᓐᓂᑯᕕᓂᖏᑦ ᑕᒪᑎᒃ ᑭᐱᔭᓪᓗᑎᒃ. ᖃᐅᕆᓐᓂᑯᖃᙱᑐᐊᕈᓂ ᑕᐅᕗᖓ ᒪᒥᙱᑦᑎᐊᕈᓐᓇᕋᔭᖅᑐᖅ. ᐃᒪᓐᓇ ᐅᖅᓱᐊ ᐲᔭᕋᓱᒃᖢᒍ ᒪᓐᓇ ᕿᓯᖓᓄᑦ ᑎᑭᑦᑕᓗᐊᕐᓂᑯᕕᓂᖏᑦ. ᑕᒪᑎᒃ ᖃᐅᕆᓐᓂᕐᒥᒃ ᑕᒪᑎᒃ ᑕᐃᒪᑦᑕᐅᖅ. ᖃᐅᕆᓯᒪᔪᖅ ᑕᕝᕙ ᕿᓯᖓᓄᑦ ᑎᑭᓗᐊᖅᓯᒪᓐᓂᕋ. ᐊᒃᖢᓈᒃᓴᖅ ᓯᓕᓈᕐᓂᐊᖅᑎᓪᓗᒍ ᑕᒪᓐᓇ ᑎᑭᑦᑕᖅᑕᐃᑦᑎᐊᖅᖢᒍ ᐅᖅᓱᐃᔭᐃᔅᓱᒧᔪᒍᑦ. ᐃᒪᓐᓇ ᐃᑎᖅᓴᖃᐅᖅ ᑎᑭᓯᒪᓗᐊᕌᕐᔪᒃᑳᖓᒥᖓ ᓯᓕᓈᕐᓂᐊᖅᑎᓪᓗᒋᑦ ᑕᒪᒃᑯᐊ ᕿᑦᑐᕋᕐᕕᒃᓴᐅᔪᓐᓇᕐᒪᑕ. ᐊᓱᐃᓛᒃ ᑕᕝᕙ ᒪᒥᖏᕇᕐᒪᑦ ᕿᓗᖅᐱᒃᑲᓐᓂᕆᐊᖃᓯᕗᖅ ᐊᖅᓱᕐᓂᐊᓯᒪ. ᑕᐃᒪ ᓈᒻᒪᒃᓯᓗᒍ. ᖃᓄᐃᓕᐅᕐᓂᐊᕐᒥᒐᒥ ᑕᕝᕙ ᓱᑲᒃᑲᓐᓂᖅᐸ? ᐱᔭᕐᓂᖅᓯᓇᓱᒃᑐᖅ ᐃᒪᓐᓇ ᐋᖅᓱᕋᓱᒃᖢᒍ ᖃᓱᖓᓗᐊᖅᖢᓂ ᐱᔭᕐᓂᖏᒻᒪᑦ. ᐃᑎᖅᓴᒐᓛᓗᐊᔭᓪᓗᓂᓗ, ᐃᓚᙵᓗᐊᔭᓪᓗᓂ ᐊᒻᒪ ᐃᓚᙵᙱᓗᐊᒐᓛᔭᓪᓗᓂ. ᓱᑲᓐᓂᖓ ᑕᕝᕙ ᓈᒻᒪᒃᓯᒐᒥ ᕿᔪᐊᕐᔪᒃᑐᖅ ᑕᐃᒪᓐᓇ ᖃᑦᑎᓐᓂᖏᑦ ᐲᔭᑦᑎᐊᕐᓗᒋᑦ ᐱᔪᓐᓇᖅᓯᕗᖅ. ᑕᒪᒃᑯᐊ ᐲᔭᖅᐸᓪᓕᐊᔪᑎᑦ. ᒪᓐᓇ ᐲᔭᕋᓱᑐᐃᓐᓇᖅᑐᖅ. ᓯᓕᙱᖓ ᓇᑲᑎᖅᖢᒍ ᑐᐊᓐᓂᖓᓄᑦ ᓇᓕᒨᑎᓕᖅᖢᒍ. ᑕᐃᒪᓐᓇ ᐋᖅᓱᖅᑕᕐᓗᒍ. ᑕᒪᒃᑯᐊ ᐲᔭᖅᐸᓪᓕᐊᓂᐊᕆᓪᓗᒍ. ᒪᓐᓇ ᕿᕐᓂᕐᓂᕈᓗᐊ ᐲᔭᖅᖢᒍ. ᐊᒻᒪ ᓯᓇᖅᑐᔭᕈᔪᒃᖢᒍ. ᐃᒪᓐᓇ ᑕᕝᕙ ᓯᓕᒃᑎᒋᒃᐸᑦ ᑕᐅᕗᖓ, ᓯᓕᒃᑎᒋᔪᐃᓐᓇᐅᒃᐸᑦ ᑕᐅᕗᖓ ᐊᔾᔨᒌᐸᓘᔭᕋᓱᒃᖢᒍ. ᑕᐅᕗᖓ ᑕᐃᒪᓐᓇ. ᑕᒪᒃᑯᐊ ᐃᐱᐅᑕᒃᓴᐃᑦᑐᑦ, ᐱᑐᒃᓴᐃᑦᑐᑦ, ᐊᓕᒃᓴᐃᑦᑐᑦ, ᑕᐃᒪᓐᓇᐃᑦᑐᐃᓐᓇᐅᒋᕗᑦ. ᑕᐃᒪᐃᑦᑐᐃᓐᓇᐃᑦ ᓴᓇᔭᕆᐊᖃᖅᑐᐃᓐᓇᓕᒫᑦ ᐃᐱᐅᑕᒃᓴᐅᓪᓚᕋᓗᐊᕈᓂ, ᐊᓕᒃᓴᐅᓪᓚᕋᓗᐊᕈᓂ, ᓴᓇᓗᒍ ᑭᓯᐊᓂ. ᑕᐅᕗᖓ ᑕᒪᔾᔭ ᐊᔾᔨᒌᓕᑎᕈᓘᔭᕈᓂ ᐱᐅᓯᖅᑰᔨᔪᐊᓘᔪᓐᓇᖅᑐᖅ. ᑕᐃᒪᓐᓇᐃᓕᐅᖅᑲᐅᙱᒃᐸᓪᓕ ᖃᓄᐃᓐᓂᖅᓴᐅᓇᔭᖅᑲᐅᒃ? ᕿᑦᑐᕋᖅᓴᕋᐃᓐᓂᐊᖅᑲᐅᔫᒐᓗᐊᖅ ᑕᒪᔾᔭ ᑕᐃᒪᓐᓇᐃᓕᐅᖅᑲᐅᙱᑦᑐᖅ. ᐊᒻᒪ ᑕᐃᒃᑯᐊ ᖃᐅᔨᓯᒪᓂᐅᓂᕋᖅᑲᐅᔭᒃᑲ ᕿᑦᑐᕋᕐᕕᒃᓴᐅᓇᔭᖅᖢᑎᒃ ᒪᒥᐊ ᐲᖅᓯᒪᙱᓪᓗᒍ. ᐊᒻᒪ ᒪᑯᐊ ᓯᓕᖕᓂᐊᓗᖏᑦ, ᓯᓕᒐᓛᖕᓂᐊᓗᖏᑦ ᓱᕙᓕᑭᐊᖑᓇᔭᕐᒪᑕ ᐃᓛ ᐱᐅᓇᔭᙱᒻᒪᑦ. ᑕᒪᔾᔭ ᐱᐅᓯᓂᐊᖅᑐᐊᓗᐊᖅᐱᑦᑕ ᐱᒃᑯᓂ ᑭᐱᑲᓴᓚᐅᙱᑐᐊᕋᒥ. ᑭᓱᐊᓗᖏᓛᒃ ᐱᐅᔪᖅ. ᐊᒥᕐᓗᖕᒥᒃ ᐱᑕᖃᙱᓐᓇᒥ ᑕᒪᔾᔭ ᐱᐅᓯᔪᓐᓇᖅᑐᖅ. ᐊᓗᐸ ᓯᓕᖕᓂᐅᒻᒪᑦ ᐃᓚᖓᐃᔪᐊᒪ ᓱᒫᓘᕆᐊᖅ. ᑕᒪᑐᒧᖓ ᓇᓕᒨᓕᖅᑎᑐᐃᓐᓇᕐᒥᓗᒍ. ᐃᓚᖓᓕ ᑕᕝᕙ ᑐᐊᒃᓕᓗᐊᖅᐸᑦ, ᑖᔅᓱᒧᖓ ᑐᐊᒃᓕᓗᐊᖅᑐᒧᑦ ᑕᒪᒃᑭᕆᕐᓗᒍ ᐱᔭᕆᐊᖃᕐᓂᐊᕆᕙ? ᐋᒃᑲ. ᑕᐃᒃᑯᐊᓕ, ᒪᑯᐊᓕ ᑐᐊᓐᓂᑯᓗᐃᑦ ᑐᐊᖅᑯᖅᓴᕐᒥᒃ ᑕᐃᒪᒃᑲᑦᑎᒍ. ᑕᒪᒃᑯᐊᓕ ᐋᖅᓱᖏᑦᑎᐊᒻᒪᕆᓪᓗᒋᑦ ᒪᓐᓇᑐᐊᖅ ᐲᔭᕐᓗᒍ ᓱᖁᑕᐅᙱᑦᑐᖅ. ᑭᓯᐊᓂ ᒪᑯᐊ ᓯᓕᖕᓂᖏᑦ ᐃᓚᖔᓗᒋᑦ ᑐᐊᓐᓂᖏᓪᓕ ᑕᒪᒃᑯᐊ ᓯᓇᕐᔪᐃᔭᕐᔫᒥᑐᐃᓐᓇᕐᓗᒍ. ᓯᓇᕐᔪᐃᔭᕆᐊᒃᓴᖓᓘᓐᓃᑦ ᑐᐊᓗᐊᖅᐸᑦ ᓯᓇᕐᔪᐃᔭᙱᓪᓗᒍ ᑖᓐᓇ ᑐᐊᓐᓂᑯᓗᒃ. ᐅᓇ ᑕᕝᕙ ᓯᓕᖕᓂᐅᒻᒪᑦ ᐋᖅᓱᑕᑦᑖᕆᐊᖃᓕᖅᐳᖅ. ᓯᓕᖕᓃᓪᓕ ᑕᒪᒃᑯᐊ ᐃᑉᐱᔮᓱᖓᖅᑐᓂ ᓯᓕᖕᓂᐅᔪᓐᓃᕈᓐᓇᕐᒪᑕ. ᕿᓗᖅᐱᒃᑲᓐᓂᐊᕐᔪᐊᓪᓚᓚᐅᒻᒪᕆᖕᒥᓗᒍ ᑕᒪᓐᓇ ᐋᖅᓱᕐᓂᑯᕈᔪᐊᓗᒃ, ᐃᔅᓯᕈᔪᐊᓗᒃ ᐲᒃᑲᓐᓂᕐᓂᐊᕐᒪᓕᒃ ᐃᒪᓐᓇᐃᓕᖓᓲᖅ. ᐊᓱᐃᓛᒃ ᑕᕝᕙ. ᑕᒪᓐᓇ ᓴᓂᓕᖅᖢᒍᓗ ᐃᔅᓯᕆᖅᐹᓪᓕᖅᑐᒃᓴᐅᓪᓗᓂᓗ ᑕᐃᒪᓐᓇᐅᓪᓚᖅ. ᐋᖅᓱᕐᓂᑯᕈᔪᒋᖅᑲᐅᔭᖓᓗ ᑕᒫᓂ ᓄᖅᑲᖓᕈᔪᒃᐸᑦ. ᑕᐃᒪ ᐸᓂᖅᓯᑐᐃᓐᓇᕆᐊᖃᓕᖅᐳᖅ. ᐸᓂᓚᐅᖅᑎᓪᓗᒍ ᐊᒻᒪ ᐸᓂᖅᐸᑦ ᑕᓯᒃᑯᓂ ᑕᐃᒪ ᐱᐊᓂᑦᑎᐊᓕᑕᐃᓐᓇᖅᐳᖅ. ᐊᒻᒪ ᐊᑐᕐᓂᐊᓕᕐᒥᒃᐸᑦ ᐊᒻᒪ ᐱᔭᕆᑦᑐᕐᒥᓗᓂ ᓂᐅᑭᓴᐅᑎᔭᕆᐊᖃᓕᕈᓂ ᐅᕝᕙᓘᓐᓃᑦ ᕿᑐᒪᓂᐊᕈᓂ ᑮᓕᓚᐅᕐᓗᒍ ᓯᓕᒃᑐᕐᓕᑕᐃᓐᓇᖅ ᐅᖃᐅᓯᕆᓕᓵᖅᑕᕋᒪ. ᑐᐊᑦᑐᓪᓕ ᑕᒪᒃᑯᐊ ᐃᐱᐅᑕᒃᓴᐃᓐᓇᖃᑕᕈᓕᒃᓴᐃᑦ ᓂᐅᑭᓴᐅᑎᑐᐃᓐᓇᕐᓗᒋᑦ ᓱᖁᑕᐅᙱᓪᓗᑎᒃ. ᖃᓄᖅ ᓂᐅᑭᓴ? ᕿᑐᒻᒪᒃᓴᕐᓗᒍ. ᐃᓚᖏᓐᓂᒃ ᑐᑭᓯᒋᐊᕐᔪᒃᓴᐅᒐᓗᐊᖅᐸᑦ ᐃᓚᖏᓐᓂᖅᑳᓯ ᑐᑭᖃᙱᒻᒪᑦ. ᐅᕙᖓᓕ ᑐᑭᓯᒋᐊᕐᔪᒃ. ᐃᒪᓐᓇ ᐸᓂᖅᑐᖅ. ᓴᕕᕋᔭᖕᒧᑦ ᑐᐊᑦᑐᒧᑦ ᐅᓄᕕᓪᓗᒍ ᓂᐅᑭᓴᐅᑎᓯᕙ. ᐊᒻᒪ ᓯᕗᓪᓕᕐᒥᒃ ᒫᙵᑦ ᐃᖃᖅᑖᓂᐅᕌᓪᓚᓚᐅᕐᓗᒍ ᓂᐅᑭᓴᐅᑎᓯᐅᒻᒪᑦ. ᖃᓂᕋᓛᓚᐅᕐᓗᒍ. ᐃᖃᖅᑎᖔᖓᓂ ᒫᙵᑦ ᑐᙵᒋᐊᕐᓗᒍ. ᒫᙵᐅᖑᔭᕈᓗᒃᑯᓂ ᐸᓂᓗᐊᕈᓂ ᑐᒻᒥᐊᔭᒻᒪᑦ. ᓯᒡᒋᐊᔭᒻᒪᑦ ᒪᓐᓇ ᐃᖃᖅᑎᖔᖓᓪᓚᕐᒪᒍ, ᒪᒥᖔᕆᓪᓚᕐᒪᒍ, ᐃᖃᖅᑎᖔᖓᓂ ᑭᓯᐊᓂ ᓯᕗᓪᓕᕐᒥᒃ ᐱᒋᐊᕐᓗᒍ. ᐸᓂᖅᑎᓪᓗᒍ ᓂᐅᑭᓴᐅᑎᓐᓂᕐᒥᒃ ᑕᐃᔭᕗᑦ. ᐃᖃᖅᑎᖔᖓ ᑐᙵᓪᓗᒍ ᕿᑐᒻᒪᒃᓴᓯᒋᐊᕐᒪᑦ. ᑕᒪᓐᓇ ᑕᐅᖓ ᓯᕗᒧᓚᐅᕐᓗᒍ ᐃᖃᖅᑏᓐᓇᖓ ᑕᒪᓐᓇ ᑐᙵᓃᕇᓐᓇᕐᓗᓂᐅᒃ ᓯᕗᒧᒌᖅᐸᑦ ᑭᓯᐊᓂ ᒫᙵᐅᓕᑕᐃᓐᓇᕐᓗᒍ. ᑕᐃᒪᓐᓇ ᓂᐅᑭᓴᐅᑎᓯᐅᖑᔭᕐᓂᒃ. ᓂᐅᑭᓴᐅᑎᓯᒪᙱᓪᓗᑎᒃ ᐸᓂᖅᖢᑎᒃ ᑐᒻᒥᐊᔭᒻᒪᑕ ᓯᒡᒋᐊᔭᒻᒪᑕ. ᐊᓱ. ᐊᒻᒪ ᐸᓂᖅᑎᓲᖑᒻᒥᔪᒍᑦ ᒪᓐᓇ ᐃᖃᖅᑎᖓ ᖃᓪᓕᐅᔪᐃᓐᓇᐅᒋᐊᖑᔭᖅᖢᒍ. ᑕᒪᓐᓇ ᖃᓪᓕᐊᖑᑉᐸᑦ ᖃᓄᐃᓐᓂᐊᖅ? ᖃᓄᐃᑦᑐᒃᓴᐅᙱᑦᑑᒐᓗᐊᖅ ᕿᑐᓕᓴᖅᖢᒍ ᐊᑲᐅᖕᒪᑦ ᓇᓗᓇᙱᖦᖢᓂᓗ. ᖃᓄᐃᑦᑐᒃᓴᐅᙱᒻᒥᔪᒐᓗᐊᖅ ᑕᐃᒪᓐᓇ ᐃᓕᖅᑯᓯᕆᕗᖅ. ᑕᒪᔾᔭ ᐱᐅᙱᑦᑐᑯᓘᖅᑲᐅᔭᖅᐸ ᓂᕈᓄᐊ ᐊᑲᓪᓚ ᐱᐅᓂᐊᖅᑐᐊᖅᑐᖅ.